ꓮꓽ ꓛꓵ ꓢꓴ ꓧꓪ ꓧꓪ ꓣꓳ ꓢꓲ ꓠꓲ ꓗꓪ ꓫꓸ ꓓꓴ ꓔꓳꓹ ꓜꓳꓽ ꓕꓯ ꓠꓲꓹ ꓟ ꓗꓳꓹ ꓖꓶ ꓓꓴ ꓐꓱ ꓶ ꓛꓬ ꓟ ꓡꓰ ꓐꓰ ꓪꓴ-ꓢ ꓐꓰ ꓫꓸ ꓕꓱ ꓠꓽ ꓔ ꓟ ꓥꓳ꓿ ꓪꓽ ꓘꓴˍ ꓟ ꓓꓰꓽ ꓢ ꓠꓬꓲ ꓠꓬꓲ ꓙꓽ ꓟ ꓟꓽ ꓙꓳ꓿ ꓕꓲ ꓠꓬꓲ ꓡꓰ ꓕꓲ ꓠꓬꓲ ꓪꓽ ꓘꓴˍ ꓟ ꓠꓬ ꓪꓴ-ꓢ ꓐꓰ ꓣꓳ ꓙꓵꓻ ꓠꓲꓹ ꓔꓯ ꓟꓬꓽ ꓠꓬꓲ ꓕꓶꓻ ꓡꓰ ꓝꓲˍ ꓟ ꓥꓳ꓿ ꓖꓳ ꓟ ꓑꓶꓸ ꓓꓴ ꓣꓳ ꓦ ꓢꓰꓽ ꓟꓶ ꓠꓹ ꓟ ꓫꓵꓽ ꓫꓬ ꓕꓳ ꓶ ꓞꓲ ꓗꓪ ꓐꓰ ꓐꓰ ꓟꓽ ꓖꓶ ꓡ ꓥꓳ꓿ ꓬꓰ-ꓡꓲ-ꓟꓲ ꓕꓳ ꓶ 29 ꓕꓱ 12 ꓝꓲ ꓗꓪ ꓖꓳ ꓕꓯ ꓠꓴ ꓪꓽ ꓠꓬ ꓥꓪ ꓔꓯ ꓘꓴꓻ ꓓꓰꓽ ꓡ ꓥꓳ꓿ ꓥꓪ ꓬꓲꓼ ꓟꓲ ꓠꓴ ꓪꓽ ꓔꓯ ꓠ ꓠꓹ ꓖꓶˍ ꓥꓳ꓿ ꓒꓲ-ꓡꓲ-ꓑꓲ ꓕꓳ ꓶ 4 ꓕꓱ 6 ꓝꓲ ꓗꓪ ꓮꓸ ꓫꓵ ꓗꓪ ꓟꓲ ꓔ ꓙ ꓫꓸ ꓪꓽ ꓘꓴˍ ꓟ ꓐꓰ ꓶꓼ ꓓꓰꓽˍ ꓟ ꓐꓰ ꓫꓸ ꓟꓳˍ ꓟ ꓡꓰ ꓠꓴ ꓪꓽ ꓓꓰꓽˍ ꓟ ꓪꓴ-ꓢ ꓔꓯ ꓢꓷꓸ ꓡꓰ ꓝꓲ꓿ ꓟꓴꓽ ꓗꓪ ꓕꓳ ꓶ 102 ꓕꓱ 17 ꓝꓲ ꓗꓪ ꓬꓲ ꓠꓬ ꓫꓸ ꓢꓴ ꓟꓶ ꓢꓴ ꓪꓽ ꓘꓴˍ ꓟ ꓔꓯ ꓘꓳ ꓣꓴ ꓢꓲ ꓬꓲ ꓪꓽ ꓓꓰꓽ ꓘꓶꓽ ꓔꓯ ꓟꓳꓻ ꓟꓽ ꓟꓴ ꓟꓽ ꓬꓰ꓿ ꓬ-ꓗꓴ ꓕꓳ ꓶ 5 ꓕꓱ 16 ꓝꓲ ꓗꓪ ꓖꓳ ꓡꓱ ꓠꓬꓲ ꓠꓴ ꓪꓽ ꓓꓻ ꓡꓰ ꓟꓶ ꓠꓹ ꓟ ꓕꓲ ꓣꓳ ꓛꓳꓽ ꓕꓲ ꓣꓳ ꓝꓴꓲ ꓣꓴ ꓡꓰ ꓘꓳ ꓢꓲ ꓕꓲ ꓣꓳ ꓐꓱ ꓶ ꓕꓲ ꓣꓳ ꓪꓽ ꓘꓴ ꓙ ꓡꓰ ꓘꓳ꓿ ꓙꓲ ꓫꓬꓹ ꓢꓴ ꓡꓰ ꓪꓽ ꓘꓴˍ ꓟ ꓠꓬ ꓪꓽ ꓠꓬꓲ ꓢꓲ ꓙꓲ ꓖꓴ ꓮꓽ ꓟꓬꓹ ꓓꓳ ꓡ ꓝꓲ ꓐ ꓡ ꓡꓳ꓿ ꓟ-ꓕꓲ ꓕꓳ ꓶ 26 ꓕꓱ 41 ꓝꓲ ꓗꓪ ꓜꓻ ꓠꓬꓲˍ ꓟ ꓗꓪ ꓠꓴ ꓪꓽ ꓟꓽ ꓓꓳ ꓡꓰ ꓠꓹ ꓟ ꓧꓪꓸ ꓛꓲꓽ ꓐꓰ ꓡꓳꓸ ꓠꓬꓲ ꓢꓲ ꓪꓽ ꓘꓴ ꓞꓳ ꓦ ꓠꓬ ꓠꓲꓹ ꓫꓵˍ ꓟꓲ ꓗꓳꓸ ꓓꓵ ꓠꓽ ꓢꓰꓼ ꓟꓽ ꓙꓳ ꓐꓯˍ ꓡꓳ꓿ ꓝꓲ ꓓꓴ ꓕꓳ ꓶ 2 ꓕꓱ 21 ꓝꓲ ꓗꓪ ꓖꓳ ꓕꓯ ꓢꓲ ꓒꓽ ꓟꓲ ꓔꓯ ꓘꓳ ꓢꓴ ꓮꓽ ꓟ ꓥ ꓟꓲ ꓚꓱꓹ ꓟꓶˍ ꓥꓳ ꓐꓯˍ ꓡꓳ꓿ ꓬꓳ-ꓐꓲ ꓕꓳ ꓶ 42 ꓕꓱ 10 ꓝꓲ ꓗꓪ ꓬꓳ-ꓐꓲ ꓡꓰ ꓬꓲ ꓗꓪ ꓛꓳꓽ ꓐꓴ ꓐꓱ ꓶ ꓪꓽ ꓘꓴ ꓗꓷ ꓠꓬ ꓪꓴ-ꓢ ꓡꓰ ꓬꓳ-ꓐꓲ ꓔꓯ ꓶꓻ ꓛꓳꓽ ꓬꓲꓼ ꓡ ꓝꓲ ꓢꓲ ꓬꓲ ꓔꓯ ꓦꓶꓸ ꓕꓯ ꓙꓳˍ ꓟ ꓕꓲ ꓢꓲ ꓠꓬꓲ ꓝꓸ ꓖꓶˍ ꓡꓳ꓿ ꓡꓴꓽ ꓘꓹ ꓕꓳ ꓶ 6 ꓕꓱ 27 ꓝꓲ ꓐꓰ 28 ꓝꓲ ꓗꓪ ꓛꓲ ꓖꓳ ꓡꓱ ꓥ ꓟꓲ ꓥꓪ ꓔꓯ ꓠ ꓠꓹ ꓔꓬ ꓢꓴ ꓠꓴ ꓪꓽ ꓔꓯ ꓥꓪ ꓐꓰ ꓖꓶˍ ꓠꓬꓲ ꓠꓴ ꓪꓽ ꓔꓯ ꓛꓴꓽ ꓙꓳ ꓢꓴ ꓔꓯ ꓠꓲꓹ ꓠꓴ ꓢꓲ ꓠꓴ ꓪꓽ ꓔꓯ ꓠꓲꓹ ꓣꓳ ꓢꓴ ꓔꓯ ꓙꓲˍ ꓟ ꓬꓰ ꓖꓶ꓿ ꓠꓴ ꓪꓽ ꓔꓯ ꓙꓱꓽ ꓢꓴ ꓔꓯ ꓶꓼ ꓥꓳꓽ ꓙꓱꓽ ꓖꓶ꓿ ꓠꓴ ꓪꓽ ꓔꓯ ꓘꓶꓽ ꓙꓲꓽ ꓢꓴ ꓐꓱ ꓶ ꓪꓽ ꓘꓴ ꓙ꓿ ꓟ-ꓘꓳ ꓕꓳ ꓶ 11 ꓕꓱ 25 ꓝꓲ ꓗꓪ ꓠꓴ ꓪꓽ ꓪꓽ ꓘꓴˍ ꓕꓯ ꓟꓴꓽ ꓗꓪ ꓗꓪ ꓔꓬ ꓟ ꓠꓴ ꓪꓽ ꓐꓹ ꓐ ꓡꓰ ꓠꓴ ꓪꓽ ꓛꓰꓻ ꓗꓷˍ ꓟ ꓖꓽ ꓖꓶ ꓡ ꓠꓹ ꓟ ꓢꓴ ꓡꓰ ꓠꓴ ꓪꓽ ꓔꓯ ꓛꓰꓻ ꓡꓰ ꓟꓽ ꓙꓳˍ ꓠꓬ ꓗꓹ ꓖꓶ꓿ ꓟ-ꓕꓲ ꓕꓳ ꓶ 6 ꓕꓱ 6 ꓝꓲ ꓗꓪ ꓠꓴ ꓪꓽ ꓛꓲ ꓗꓷ ꓢꓲ ꓠꓬꓲ ꓘꓳ ꓫꓱ ꓫꓱ ꓗꓪ ꓔꓬ ꓟ ꓠꓴ ꓪꓽ ꓐꓹ ꓐ ꓔꓯ ꓪꓽ ꓘꓴ꓿ ꓖꓳ ꓡꓱ ꓠꓬ ꓘꓳ ꓫꓱ ꓫꓱ ꓗꓪ ꓔꓬ ꓟ ꓪꓴ-ꓢ ꓡꓰ ꓠꓴ ꓪꓽ ꓔꓯ ꓡꓳꓸ ꓟꓳꓻ ꓢꓲ ꓡꓲ ꓫꓴ ꓖꓶ ꓡ ꓥꓳ꓿ ꓬꓳ-ꓦ ꓕꓳ ꓶ 1 ꓕꓱ 9 ꓝꓲ ꓗꓪ ꓮ ꓟ ꓥ ꓬꓲ ꓟꓲ ꓠꓬꓲ ꓟꓳꓻ ꓓꓴ ꓗꓪ ꓔꓬ ꓡꓳ ꓐꓰ ꓢꓲ ꓬꓲ ꓬꓲꓼ ꓠꓬꓲ ꓔꓯ ꓠꓲꓹ ꓜꓳ ꓢꓴ ꓠꓬ ꓮ ꓟꓶ ꓮꓲ ꓟꓲ ꓠꓲꓹ ꓞꓲ ꓟ ꓗꓪ ꓔꓬ ꓢꓰꓽ ꓡꓳ꓿ ꓠꓽ ꓠ ꓘꓳ ꓣꓴ ꓢꓴ ꓮꓽ ꓚꓵ ꓔꓯ ꓮꓽ ꓘꓶꓸ ꓫꓸ ꓟꓳ꓿ ꓐꓰ ꓡꓴ ꓬꓰ ꓟ ꓫꓵꓻ ꓕꓳ ꓝꓲ ꓗꓪ ꓐꓰ ꓦ ꓢꓰꓼ ꓪ ꓣꓳ ꓓꓴ ꓬꓲ ꓡꓯ꓿ ꓮꓽ ꓚꓵ ꓢꓲ ꓧꓪꓸ ꓧꓪ꓿